ꓠꓲꓹ ꓠꓴ ꓟ ꓪꓴ-ꓢ ꓤ ꓠꓱ ꓐꓴ꓾ ꓠꓬꓲꓸ ꓟꓲ ꓕꓱ ꓕꓲ ꓙꓵꓹ ꓗꓪ ꓪꓴ-ꓢ ꓐꓯ ꓘꓶꓽ ꓗꓪ ꓐꓰ ꓙꓻ ꓡꓯꓽ ꓘꓳ ꓠꓹ ꓟ ꓪꓴ-ꓢ ꓡꓰ ꓣꓳ ꓔꓯ ꓢꓯꓸ ꓔꓬ ꓝꓲ ꓢꓲ ꓠꓲ ꓕꓱ ꓗꓪ ꓐꓰ ꓟꓳꓻˍ ꓟ ꓢꓯꓸ ꓐꓬꓱꓽ ꓗꓪ ꓐꓰ ꓥ ꓟꓲ ꓠꓴ ꓪꓽ ꓥ ꓟꓲ ꓕꓱ ꓡꓱ ꓠ ꓠꓹ ꓟꓶ ꓡꓰˍ ꓟ ꓑꓶꓸ ꓓꓴ ꓥꓪ ꓠꓴꓽ ꓥ ꓟꓲ ꓮꓽ ꓘꓶꓸ ꓗꓹ ꓛꓲ ꓥꓪ ꓠꓴꓽ ꓐꓯ ꓘꓶꓽ ꓪꓴ-ꓢ ꓬꓲ ꓐꓯ ꓘꓶꓽ ꓚ ꓠꓹ ꓟ ꓥꓪ ꓠꓴꓽ ꓔꓯˍ ꓟꓲ ꓪꓴ-ꓢ ꓡꓰ ꓢꓯꓸ ꓔꓬ ꓝꓲ ꓢꓲ ꓠꓲ ꓕꓱ ꓡꓱ ꓢꓯꓸ ꓔꓬ ꓪ ꓠꓬꓲ ꓥꓪ ꓠꓴꓽ ꓥ ꓟꓲ ꓪꓴ-ꓢ ꓐꓯ ꓘꓶꓽ ꓗꓪ ꓐꓰ ꓠꓴ ꓪꓽ ꓐꓰ ꓙꓻ ꓡꓯꓽ ꓘꓳ ꓩꓴ ꓡ ꓟ ꓥ ꓪ꓿ ꓠꓬꓲꓸ ꓟꓲ ꓙꓻ ꓡꓯꓽ ꓘꓳ ꓠꓹ ꓟ ꓟꓸ ꓟꓲ ꓠꓬ ꓕꓳ ꓡ ꓟꓴꓽ ꓜꓽ ꓐꓯˍ ꓟ ꓟꓸ ꓟꓲ ꓗꓪ ꓐꓰ ꓙꓻ ꓡꓯꓽ ꓘꓳ ꓓꓴ ꓥꓳ꓿ ꓡꓴꓽ ꓘꓹ ꓕꓳ ꓶ 19 ꓕꓱ 29 ꓝꓲꓸ ꓗꓪ ꓐꓰ ꓚꓳ ꓑꓳꓸ ꓕꓲ ꓕꓳ ꓤ ꓵ ꓩꓴ ꓡ ꓠꓲ ꓬꓲ ꓠꓬ ꓐꓱ ꓒ ꓖꓶˍ ꓐꓰ ꓐꓱ ꓕ ꓠꓲꓹ ꓗꓪ ꓠꓶꓽ ꓡ ꓢꓲ ꓮꓽ ꓛꓬ ꓟꓲ ꓔ ꓟ ꓪꓽ ꓚꓲ ꓗꓪ ꓛꓲ ꓡ ꓠꓬ ꓬꓲ ꓡꓰ ꓛꓳꓽ ꓒꓯꓹ ꓠꓬꓲꓽ ꓣꓳ ꓔꓯ ꓕꓱ ꓡꓱ ꓐꓯ ꓩꓴ ꓗꓷ ꓢꓲ ꓝꓲ ꓩꓴ ꓗꓷˍ ꓡꓳ꓿ ꓠꓴ ꓪꓽ ꓔꓯ ꓔꓱꓹ ꓞꓹ ꓟ ꓘꓹ ꓗꓪ ꓓꓵꓽ ꓙꓰ꓿ ꓠꓴ ꓪꓽ ꓖꓳ ꓗꓪ ꓓꓵꓽ ꓡꓰˍ ꓕꓯ ꓞꓳ ꓤ ꓮꓽ ꓟˍ ꓟꓲ ꓟꓽ ꓜꓶꓽ ꓠꓬꓲˍ ꓟ ꓕꓳ ꓡ ꓟꓴꓽ ꓤ ꓕꓲ ꓛꓲ ꓞꓳꓹ ꓞꓹ ꓟ ꓔꓯ ꓠꓴ ꓪꓽ ꓟꓳꓻˍ ꓥꓳ꓿ ꓒꓶꓻ ꓢꓲ ꓢꓲ ꓔꓯꓹ ꓖꓶ ꓡꓯ꓿ ꓮꓽ ꓟ ꓡꓰ ꓠꓴ ꓪꓽ ꓔꓯ ꓮꓸ ꓫꓵ ꓪꓴꓸ ꓠꓬꓲ ꓕꓳ ꓡ ꓟꓴꓽ ꓤ ꓔꓯ ꓒꓶꓸ ꓡ ꓐꓰ ꓠ ꓠꓬꓲˍ ꓠꓬ ꓢꓲ ꓒꓽ ꓣꓱꓽ ꓬꓯꓼˍ ꓡꓳ ꓐꓰ ꓒꓳꓹ ꓖꓶ ꓐꓯˍ ꓡꓳ꓿ ꓝꓲ ꓘꓶꓽ ꓟꓶ ꓗꓷ ꓢꓴ ꓐꓴ ꓙꓰ ꓗꓸ ꓠꓬ ꓬꓰ-ꓢꓴ ꓡꓰ ꓬꓲ ꓪꓽ ꓔꓯ ꓐꓯˍ ꓟ ꓡꓰ ꓐꓰ ꓕꓳ ꓡ ꓟꓴꓽ ꓤ ꓕꓲ ꓛꓲ ꓧꓪ ꓟꓶˍ ꓡꓳ꓿ ꓬꓲ ꓪꓽ ꓠꓬ ꓕꓳ ꓡ ꓟꓴꓽ ꓤ ꓔꓯ ꓒꓶꓻ ꓔꓬ ꓕꓯ ꓬꓲ ꓢꓲ ꓒꓽ ꓐꓴ ꓡꓰ ꓬꓲ ꓪꓽ ꓔꓯ ꓠꓴ ꓪꓽ ꓮꓸ ꓫꓵ ꓪꓴꓸ ꓠꓬꓲ ꓕꓳ ꓡ ꓟꓴꓽ ꓤ ꓔꓯ ꓒꓶꓸ ꓡ ꓐꓯˍ ꓡꓳ꓿ ꓬꓲ ꓪꓽ ꓡꓰ ꓢꓲ ꓒꓽ ꓣꓱꓽ ꓬꓯꓼˍ ꓡꓳ ꓐꓯ ꓖꓶˍ ꓡꓳ꓿ ꓬꓰ-ꓢꓴ ꓔꓬ ꓗꓪ ꓢꓲ ꓛꓲ ꓡ ꓠꓬ ꓕꓳ ꓡ ꓟꓴꓽ ꓤ ꓕꓯꓽ ꓢꓲ ꓚꓲꓸ ꓛꓬ ꓐꓴ ꓞꓶꓽ ꓘꓳꓽ ꓢꓲ ꓬꓰ-ꓢꓴ ꓔꓯ ꓜꓶꓽ ꓝꓲˍ ꓡꓳ꓿ ꓬꓲ ꓜꓶꓽ ꓙꓰ ꓔꓬ ꓕꓯ ꓑ ꓫꓬꓼ ꓐꓴ ꓠꓬ ꓙ ꓖꓴ ꓗꓪ ꓐꓴ ꓞꓶꓽ ꓘꓳꓽ ꓖꓶˍ ꓡꓳ꓿ ꓮꓽ ꓛꓬ ꓪꓽ ꓚꓲ ꓗꓪ ꓮꓽ ꓛꓬ ꓪꓽ ꓚꓲ ꓔꓯꓹ ꓗꓪ ꓬꓯꓼ ꓙꓰ ꓔꓬ ꓕꓯ ꓛꓳꓽ ꓒꓯꓹ ꓬꓲ ꓜꓴꓻ ꓬꓲ ꓟꓯꓼ ꓠꓬ ꓬꓲ ꓪꓽ ꓟꓳꓻ ꓗꓷ ꓟ ꓪꓽ ꓠꓬꓲˍ ꓟ ꓟꓲꓽ ꓑꓶꓸ ꓓꓴ ꓗꓹ ꓛꓲ ꓔꓴ ꓡ ꓢꓲ ꓢꓯꓼ ꓓꓽ ꓟ ꓡꓰ ꓪꓴ-ꓢ ꓔꓯ ꓫꓱꓸ ꓖꓶ ꓢꓲ ꓠꓬꓲ ꓢꓲ ꓒꓽ ꓟꓲ ꓗꓪ ꓐꓰ ꓡꓻˍ ꓟ ꓪ ꓔꓲ ꓶꓼ ꓙꓳ ꓫꓱꓹ ꓙꓳ ꓝꓲ꓾ ꓟꓴꓽ ꓗꓪ ꓢꓲ ꓡꓲ ꓟ ꓙꓳ ꓝꓲ꓾ ꓟꓴ ꓡꓳꓹ ꓗꓪ ꓟꓬꓱ ꓓꓳꓽ ꓙꓳ ꓝꓲ ꓐꓰ ꓐꓯ ꓓꓳ ꓡ ꓡꓳ꓿ ꓞꓳ ꓜꓴꓻ ꓗꓪ ꓟ ꓒ-ꓡꓲ-ꓢꓷ-ꓔꓲ ꓐꓱ ꓠꓬ ꓬꓲ ꓔꓯ ꓟꓸ ꓒꓽꓳ꓾ ꓠꓴ ꓛꓳꓽ ꓒꓯꓹ ꓐꓴ ꓔꓯ ꓕꓼ ꓢꓲ ꓟꓽ ꓪꓴꓸ ꓔꓬ ꓝꓲ ꓐꓯˍ ꓡꓳ꓿ ꓬꓲ ꓡꓰ ꓬꓲ ꓪꓽ ꓔꓯ ꓠꓴ ꓪꓽ ꓔꓯ ꓥꓪ ꓐꓯ ꓖꓶˍ ꓠꓬꓲ ꓬꓲ ꓪꓽ ꓟꓽ ꓪꓴꓸ ꓔꓬ ꓕꓯ ꓠꓽ ꓮꓸ ꓛꓲ ꓕꓱ ꓟꓬ ꓟ ꓘꓴ ꓔꓴ ꓡ ꓥꓳ ꓐꓯˍ ꓡꓳ꓿ ꓠꓬꓲ ꓟꓲ ꓐꓯ ꓘꓶ ꓕꓱ ꓟ ꓠꓯꓸꓼ ꓗꓪ ꓣꓳ ꓡꓳꓸ ꓠꓬꓹ ꓕꓯ ꓕꓱ ꓡꓱ ꓡꓳꓸ ꓢꓷꓸ ꓡꓰ ꓓꓴ ꓙꓳˍ ꓡꓳ꓿ ꓕꓳ ꓡ ꓟꓴꓽ ꓜꓽ ꓕꓱ ꓟ ꓠꓬ ꓙ ꓖꓴ ꓘꓶꓽ ꓗꓪ ꓞꓳꓹ ꓞꓹ ꓟ ꓕꓳ ꓡ ꓟꓴꓽ ꓕꓲ ꓣꓳ ꓥꓳ꓿ ꓝꓲ ꓘꓶꓽ ꓟꓶ ꓗꓷ ꓢꓴ ꓛꓳꓽ ꓒꓯꓹ ꓠꓬꓲꓽ ꓣꓳ ꓔꓯ ꓠꓬ ꓬꓰ-ꓢꓴ ꓡꓰ ꓐꓯ ꓠꓬ ꓙ ꓖꓴ ꓗꓪ ꓕꓳ ꓡ ꓟꓴꓽ ꓜꓽ ꓞꓳꓹ ꓞꓹ ꓟ ꓔꓯ ꓠꓴ ꓪꓽ ꓟꓳꓻˍ ꓕꓯ ꓠꓴ ꓪꓽ ꓠꓬ ꓒꓶꓻ ꓢꓲ ꓢꓲ ꓔꓯꓹ ꓖꓶ ꓡꓯ꓿ ꓬꓲ ꓢꓲ ꓒꓽ ꓡꓰ ꓮꓸ ꓫꓵ ꓐꓯ ꓡ ꓠꓬ ꓥꓪ ꓠꓴꓽ ꓢꓲ ꓒꓽ ꓣꓱꓽ ꓬꓯꓼˍ ꓡꓳ ꓐꓰ ꓐꓯ ꓢꓲ ꓒꓶꓻ ꓖꓳ ꓕꓯ ꓠꓬ ꓔꓯꓹ ꓬꓲ ꓝꓲ ꓡ ꓥꓳ ꓐꓰ ꓐꓯ ꓖꓶ ꓗꓷ ꓕꓯ ꓚꓵ ꓚꓵ ꓛꓳꓽ ꓒꓯꓹ ꓝꓲ ꓘꓶꓽ ꓟꓶ ꓗꓷ ꓢꓴ ꓐꓴ ꓠꓬ ꓙꓰ ꓗꓷ ꓪ꓿ ꓙꓰ ꓗꓷ ꓕꓯ ꓚꓵ ꓚꓵ ꓙ ꓖꓴ ꓘꓶꓽ ꓗꓪ ꓕꓳ ꓡ ꓟꓴꓽ ꓞꓳꓹ ꓞꓹ ꓟ ꓔꓯ ꓟꓳꓻ ꓡꓰꓳ ꓙꓳ꓿ ꓬꓲ ꓪꓽ ꓒꓶꓻ ꓔꓬ ꓕꓯ ꓮꓸ ꓫꓵ ꓪꓴꓸ ꓠꓬꓲ ꓥꓪ ꓠꓴꓽ ꓕꓳ ꓡ ꓟꓴꓽ ꓔꓯ ꓒꓶꓻ ꓥ ꓐꓯ ꓕꓯ ꓠꓬ ꓢꓲ ꓒꓽ ꓣꓱꓽ ꓬꓯꓼ ꓡꓳ ꓐꓰ ꓒꓳꓹ ꓖꓶ ꓗꓷ ꓠꓬ ꓕꓳ ꓡ ꓟꓴꓽ ꓤ ꓔꓯ ꓪꓴꓸ ꓡꓰ ꓐꓯ ꓢꓲ ꓬꓲ ꓢꓲ ꓬꓲ ꓐꓯ ꓢꓲ ꓗꓽ ꓔ ꓟꓽ ꓐ ꓡ ꓢꓲ ꓬꓲ ꓝꓴ ꓐꓰ ꓢꓷ ꓪ ꓓꓻ ꓥ꓿ ꓥ ꓡꓳ꓿ ꓖꓳ ꓟ ꓗꓪ ꓐꓰ ꓣꓳ ꓢꓳ ꓣꓳ ꓓꓴ ꓙꓳˍ ꓟ ꓠꓯ ꓕꓱ ꓡꓱ ꓥꓳ꓿ ꓝꓲ ꓘꓶꓽ ꓟꓶ ꓗꓷ ꓢꓴ ꓠꓬ ꓠꓬꓲꓸ ꓟꓲ ꓪꓴ-ꓢ ꓶꓼ ꓓꓳ ꓫꓱꓹ ꓓꓳ ꓚ ꓢꓴ ꓪꓴ-ꓢ ꓚꓳ ꓑꓸ ꓚꓳ ꓟ ꓐꓴ ꓕꓲ ꓜꓳꓽ ꓟ ꓠꓬ ꓢꓯꓼ ꓟꓬ ꓝꓸ ꓟ ꓶꓼ ꓓꓳ ꓚ ꓢꓴ ꓞꓳ ꓞꓹ ꓟ ꓠꓲꓽ ꓪ ꓔꓲ ꓡꓰ ꓞꓳ ꓞꓹ ꓟ ꓧꓳ ꓛꓲ ꓠꓲ ꓞꓳ ꓞꓹ ꓟ ꓚꓲ ꓚ ꓔꓯ ꓒꓶꓻ ꓖꓶ ꓠꓹ ꓟ ꓪꓴ-ꓢ ꓚꓳ ꓑꓸ ꓚꓳ ꓟ ꓶꓼ ꓓꓳ ꓫꓱꓹ ꓓꓳ ꓟꓸ ꓢꓴ ꓠꓬ ꓮ ꓡꓲ ꓗꓪ ꓛꓲ ꓛꓲ ꓐꓲ ꓓꓻ ꓖꓴ ꓓꓴ ꓟ ꓥ ꓪ꓿ ꓣꓳ ꓟꓵꓽ ꓣꓳ ꓡꓳ ꓗꓪ ꓥ ꓟꓲ ꓪꓽ ꓚꓲ ꓪꓽ ꓐꓽ ꓗꓪ ꓥ ꓟꓲ ꓶꓼ ꓓꓳ ꓫꓱꓹ ꓓꓳ ꓟꓸ ꓢꓴ ꓠꓬ ꓮ ꓡꓲ ꓗꓪ ꓟꓲ ꓛꓳꓽ ꓒ ꓠꓳꓸ ꓒ ꓡꓲ ꓢꓴ ꓧꓶꓽ ꓒ ꓧꓪꓽ ꓒꓴ ꓐꓯ ꓓꓴ ꓟꓽ ꓙꓳ꓿ ꓮꓽ ꓙꓵ ꓡꓱꓸ ꓠꓬ ꓔꓱꓹˍ ꓟ ꓶꓼ ꓓꓳ ꓫꓱꓹ ꓓꓳ ꓟꓸ ꓢꓴ ꓮ ꓡꓲ ꓗꓪˍ ꓟꓲ ꓐꓲ ꓓꓻ ꓥ꓿ ꓕꓱ ꓟ ꓠꓬ ꓠꓲꓽ ꓪ ꓔꓲ ꓡꓰ ꓞꓳ ꓞꓹ ꓟ ꓞꓳ ꓤ ꓢꓯꓼ ꓟꓬ ꓒꓲꓼ ꓬꓰ ꓢꓲ ꓛꓬꓼ ꓟꓵꓽ ꓗꓪ ꓙꓰ ꓠ ꓗꓹ ꓟ ꓞꓳ ꓤ ꓔꓯ ꓒꓶꓻ ꓖꓶ ꓠꓹ ꓟ ꓐꓱ ꓠꓴ ꓔꓬ ꓗꓪˍ ꓟꓲ ꓛꓲ ꓡ ꓪ꓾ ꓥꓪ ꓔꓬ ꓗꓪˍ ꓟꓲ ꓛꓲ ꓡ ꓪ꓿ ꓕꓱ ꓟ ꓠꓬ ꓟ-ꓕꓲ-ꓕꓳ ꓶ 28 ꓕꓱ 19 ꓝꓲꓸ 20 ꓝꓲꓸ ꓗꓪ ꓠꓴ ꓪꓽ ꓙꓰ ꓢꓲ ꓞꓳ ꓫꓵꓽ ꓥ ꓔ ꓑꓳꓸ ꓔꓯ ꓢꓲ ꓤ ꓬꓲ ꓝꓲ ꓢꓲ ꓠꓬꓲ ꓙꓲ-ꓢꓲ ꓘꓳ ꓣꓴ ꓡ ꓢꓴ ꓔꓯ ꓐꓹ ꓐ ꓮ ꓐꓲ ꓢꓲꓽ ꓫꓬ ꓟ ꓟꓲ ꓗꓪ ꓐꓰ ꓬꓲ ꓪꓽ ꓔꓯ ꓗꓳꓸ ꓓꓵ ꓔꓲꓹ ꓖꓶ ꓢꓲ ꓥꓪ ꓠꓴ ꓥꓪ ꓡꓰ ꓠꓴ ꓪꓽ ꓔꓯ ꓕꓴ ꓪꓽ ꓖꓶˍ ꓟ ꓮꓽ ꓙꓵ ꓬꓲ ꓪꓽ ꓟꓲ ꓛꓳ ꓠꓹ ꓟ ꓬꓲ ꓪꓽ ꓔꓯ ꓟꓸ ꓖꓶ ꓐꓰ ꓐꓯˍ ꓟ ꓥ ꓡꓳ꓿ ꓥꓪ ꓡꓰ ꓥ ꓟ ꓑꓶꓸ ꓓꓴ ꓬꓰ-ꓢꓴ ꓬꓲ ꓝꓲ ꓘꓶꓽ ꓟꓶ ꓗꓷ ꓢꓴ ꓐꓴ ꓡꓰ ꓦ ꓡꓱ ꓡ ꓡ ꓟ ꓶꓼ ꓓꓳ ꓫꓱꓹ ꓓꓳ ꓚ ꓟꓸ ꓖꓶ ꓡ ꓕꓯ ꓠꓲꓽ ꓠꓲ ꓠꓬꓲꓸ ꓜꓲ ꓔꓬ ꓟ ꓠꓲꓽ ꓡꓰ ꓘꓶꓻ ꓡꓶꓽ ꓔꓬ ꓟ ꓮꓽ ꓙꓵ ꓥ ꓟꓲ ꓬꓰ-ꓢꓴ ꓙꓲ-ꓢꓴ ꓟꓲ ꓗꓪ ꓐꓰ ꓧꓪ ꓡꓰ ꓪ꓿ ꓖꓳ ꓡꓱ ꓠꓬꓲ ꓝꓲ ꓘꓶꓽ ꓟꓶ ꓗꓷ ꓢꓴ ꓐꓴ ꓕꓳ ꓡ ꓟꓴꓽ ꓔꓯ ꓒꓶꓸˍ ꓟ ꓡꓰ ꓐꓰ ꓠꓬꓲꓸ ꓟꓲ ꓟꓲ ꓠꓯ ꓞꓳ ꓤ ꓪꓴ-ꓢ ꓚꓱꓹ ꓗꓪ ꓟꓽ ꓚ ꓢꓴ ꓛꓬꓼ ꓟꓵꓽ ꓗꓪ ꓙꓰ ꓔꓬ ꓢꓴ ꓢꓯꓼ ꓟꓬ ꓒꓲꓼ ꓬꓰ ꓔꓬ ꓢꓴ ꓔꓯ ꓒꓶꓻ ꓖꓶ ꓠꓹ ꓟ ꓙꓵꓽ ꓪ ꓠꓬ ꓠꓬꓲꓸ ꓟꓲ ꓪꓴ-ꓢ ꓚꓳ ꓑꓸ ꓚꓳ ꓟ ꓐꓴ ꓔꓯ ꓖꓶ ꓔ ꓡꓳ꓿ ꓖꓳ ꓟ ꓡꓰ ꓟꓽ ꓞꓲ ꓠꓬꓲꓸ ꓟꓲ ꓪꓴ-ꓢ ꓦ ꓡꓱ ꓢꓴ ꓪꓴ-ꓢ ꓤ ꓠꓱ ꓠꓴ ꓐꓰ ꓥꓪ ꓔꓯ ꓟꓲ ꓖꓶ ꓔ ꓡꓳ꓿ ꓖꓳ ꓡꓱ ꓥ ꓟ ꓑꓶꓸ ꓓꓴ ꓟ-ꓕꓲ-ꓕꓳ ꓶ 18 ꓕꓱ 15 ꓝꓲꓸ ꓗꓪ ꓡꓳꓸ ꓠꓬ ꓕꓯ ꓠꓴ ꓬꓲꓼ ꓠꓴ ꓠꓬꓲ ꓝꓴꓲ ꓬꓰ ꓔꓬ ꓟ ꓟꓳꓻ ꓠꓬ ꓠꓴ ꓐꓰ ꓬꓲ ꓡꓰ ꓙꓰ ꓢꓲ ꓠꓬꓲ ꓬꓲ ꓔꓯ ꓢꓲ ꓡꓲ ꓐꓰ ꓘꓶꓸ ꓖꓶ ꓢꓲ ꓠꓬꓲ ꓝꓴꓲ ꓗꓪ ꓐꓰ ꓚꓱꓹ ꓓꓴ ꓡꓯ꓿ ꓠꓲꓽ ꓪ ꓔꓲ ꓠꓲ ꓞꓳꓹ ꓢꓲ ꓢꓲ ꓬꓰ ꓟ ꓗꓪ ꓠꓽ ꓠꓲ ꓔ ꓑꓳꓸ ꓬꓰ-ꓢꓴ ꓟꓲ ꓗꓪ ꓐꓰ ꓒꓶꓻ ꓢꓲ ꓠꓲ ꓬꓰ-ꓢꓴ ꓔꓬ ꓗꓪ ꓢꓲ ꓡ ꓡꓯ ꓐꓯˍ ꓟ ꓕꓳ ꓪꓽ ꓣꓳ ꓔꓯ ꓖꓶ ꓔ ꓥ꓿ ꓖꓳ ꓡꓱ ꓠꓬꓲ ꓥꓪ ꓠꓽ ꓟꓸ ꓒ ꓟꓽ ꓥ ꓠꓬꓲ ꓥꓪ ꓠꓽ ꓟꓲꓽ ꓟꓯꓻ ꓢꓴ ꓖꓶ ꓟꓽ ꓥ ꓠꓬꓲ ꓮꓸ ꓫꓵ ꓢꓲ ꓙꓵꓽ ꓪ ꓟꓽ ꓙꓳ ꓟꓽ ꓥ꓿ ꓬꓰ-ꓢꓴ ꓔꓯ ꓙꓵꓻ ꓢꓲ ꓘꓳ ꓣꓴ ꓢꓴ ꓥ ꓔ ꓑꓳꓸ ꓔꓯ ꓠꓬ ꓬꓰ-ꓢꓴ ꓢꓯꓼ ꓟꓬ ꓞꓷꓹ ꓗꓷ ꓟ ꓕꓲ ꓠꓬꓲ ꓗꓪ ꓢꓲꓽ ꓫꓬ ꓦꓲ ꓗꓪ ꓔꓶꓸ ꓔ ꓟ ꓗꓳꓹ ꓛꓬ ꓠꓬ ꓕꓯꓽ ꓢꓲ ꓗꓪ ꓐꓰ ꓬꓲ ꓟꓶꓽ ꓗꓪ ꓛꓲ ꓬꓲ ꓟꓶꓽ ꓗꓪ ꓛꓲ ꓧꓽ ꓡꓰ ꓖꓳ ꓙꓳ꓿ ꓠꓬꓲꓸ ꓟꓲ ꓪꓴ-ꓢ ꓤ ꓠꓱ ꓥ ꓔ ꓑꓳꓸ ꓪꓴ-ꓢ ꓟꓲꓽ ꓬꓰ ꓢꓴ ꓥ ꓟꓲ ꓟꓲꓽ ꓙ ꓟꓲꓽ ꓡꓳꓸ ꓥ ꓟꓲ ꓟꓸ ꓢꓴ ꓥ ꓟꓲ ꓘꓴ ꓜꓲ ꓞꓳ ꓥ ꓟꓲ ꓤ ꓠꓱ ꓥ ꓟꓲ ꓪꓴ-ꓢ ꓔꓯ ꓔꓱꓹ ꓔꓱꓹ ꓡꓰ ꓙꓻ ꓡꓯꓽ ꓘꓳ ꓓꓻˍ ꓟ ꓒꓬꓱꓽ ꓔꓳꓹ ꓟꓬ ꓔꓳ ꓫꓸ ꓕꓱ ꓡꓯꓽ ꓘꓳ ꓓꓻˍ ꓟ ꓪꓴ-ꓢ ꓐꓰ ꓪꓽ ꓘꓴ ꓶꓼ ꓓꓰꓽ ꓓꓻˍ ꓟ ꓙꓵꓽ ꓪ ꓠꓬ ꓠꓴˍ ꓐꓰ ꓥꓪ ꓔꓯ ꓮꓽ ꓙꓵ ꓢꓴ ꓔꓯ ꓖꓶ ꓔ ꓟ ꓥ ꓪ꓿ ꓖꓳ ꓡꓱ ꓠꓬꓲ ꓠꓬꓲꓸ ꓟꓲ ꓢꓯꓼ ꓟꓬ ꓒꓲꓼ ꓬꓰˍ ꓐꓰ ꓗꓹ ꓢꓴ ꓕꓳ ꓡ ꓟꓳꓼ ꓔꓯˍ ꓡꓰ ꓐꓰ ꓞꓳꓹ ꓞꓹ ꓢꓴ ꓠꓲꓽ ꓪ ꓔꓲ ꓡꓰ ꓞꓳꓹ ꓞꓹ ꓟ ꓔꓯ ꓒꓶꓻ ꓖꓶ ꓠꓹ ꓟ ꓣꓳ ꓬꓰ ꓙꓰ ꓡꓯ ꓐꓰ ꓪꓴꓸ ꓡꓯꓽ ꓘꓳ ꓥ꓿ ꓬꓰ-ꓢꓴ ꓙꓲ-ꓢꓴ ꓟꓲ ꓗꓪ ꓐꓰ ꓒꓶꓻ ꓔꓬ ꓕꓯ ꓗꓽ ꓔ ꓐ ꓡ ꓢꓴ ꓟꓽ ꓙꓳ꓿ ꓖꓳ ꓡꓱ ꓥ ꓠꓬ ꓢꓲ ꓬꓲ ꓛꓵˍ ꓡꓳ ꓐꓰ ꓐꓯ ꓓꓳ ꓡ ꓓꓴ ꓟ ꓥ ꓪ꓿ ꓠꓲꓽ ꓪ ꓔꓲ ꓮ ꓠꓬ ꓛꓲ ꓘꓶꓻ ꓡꓶꓽ ꓠꓲꓹ ꓫꓸ ꓥ ꓟꓲ ꓗꓽ ꓔ ꓠꓲꓹ ꓫꓸ ꓥ ꓟꓲ ꓬꓰ-ꓢꓴ ꓙꓲ-ꓢꓴ ꓟꓲ ꓗꓪ ꓐꓰ ꓟꓬꓱꓽ ꓬꓰˍ ꓕꓯ ꓠꓬ ꓠꓲꓽ ꓧꓪꓸ ꓡꓰ ꓟꓽ ꓓ꓿ ꓬꓰ-ꓢꓴ ꓪꓽ ꓠꓬꓲˍ ꓟ ꓗꓪ ꓐꓰ ꓧꓪꓸ ꓡꓰˍ ꓥꓳ ꓐꓰ ꓢꓷ ꓪ ꓓꓻˍ ꓡꓳ꓿ ꓖꓳ ꓡꓱ ꓥ ꓕꓯ ꓬꓲ ꓕꓳ ꓡ ꓟꓴꓽ ꓤ ꓢꓲ ꓔꓯꓹ ꓡ ꓢꓲ ꓠꓬꓲ ꓬꓰ-ꓢꓴ ꓔꓬ ꓗꓪ ꓢꓲ ꓛꓲ ꓡ ꓕꓯ ꓬꓲ ꓪꓽ ꓚꓲꓸ ꓛꓬ ꓐꓴ ꓞꓶꓽ ꓡꓱꓸ ꓗꓷ ꓢꓲ ꓕꓳ ꓡ ꓟꓴꓽ ꓓꓯꓽ ꓢꓲ ꓗꓪ ꓘꓳꓽ ꓗꓷ꓿ ꓖꓳ ꓟ ꓗꓸ ꓠꓯꓸ ꓠꓬ ꓬꓰ-ꓢꓴ ꓠꓬ ꓬꓲ ꓓꓯꓽ ꓢꓲ ꓗꓪ ꓜꓶꓽ ꓝꓲ꓿ ꓖꓳ ꓟ ꓗꓸ ꓠꓯꓸ ꓙ ꓖꓴ ꓗꓪ ꓠꓬ ꓐꓴ ꓞꓶꓽ ꓡꓱꓸ ꓢꓲ ꓟꓲꓽ ꓕꓯꓽ ꓢꓲ ꓗꓪ ꓙ ꓖꓴ ꓗꓪ ꓘꓳꓽ꓾ ꓢꓲꓹ ꓛꓬ ꓒꓴ ꓔꓯꓹ ꓢꓲ ꓘꓳꓽ꓿ ꓢꓲ ꓠꓲ ꓞꓳ ꓜꓴꓻ ꓮꓽ ꓙꓵ ꓠꓬ ꓢꓲ ꓒꓽ ꓟꓲ ꓗꓪ ꓐꓰ ꓡꓻˍ ꓟ ꓪ ꓔꓲꓸ ꓔꓯ ꓶꓻ ꓙꓳ ꓫꓱꓹ ꓙꓳ ꓝꓲ ꓐꓰ ꓕꓲ ꓡꓳ ꓒꓱ ꓡꓱꓸꓼ ꓗꓪ ꓘꓴꓻ ꓓꓳ ꓡ ꓟ ꓢꓯꓼ ꓓꓽ ꓟ ꓗꓷ ꓡꓰ ꓪ꓿ ꓦ ꓟꓲ ꓗꓪ ꓐꓰ ꓡ ꓢꓴ ꓢꓲꓹ ꓛꓬ ꓒꓴ ꓔꓯꓹ ꓡ ꓐꓴ ꓞꓶꓽ ꓡꓱꓸ ꓢꓴ ꓘꓳꓽ ꓢꓴ ꓘꓳꓽ ꓟꓲꓸ ꓕꓯ ꓘꓳꓽ ꓗꓸ ꓠꓯꓸ ꓢ ꓡꓯꓼ ꓫꓵ ꓫꓱꓸ ꓔꓯꓹ ꓡ ꓟꓲꓸ ꓕꓯ ꓔꓶꓹ ꓢꓲ ꓠꓲ ꓘꓳꓽ ꓙꓰ ꓢꓲ ꓠꓲ ꓕꓱ ꓡꓱ ꓫꓱꓸ ꓖꓶˍ ꓟ ꓠꓬ ꓟꓵꓽ ꓐꓵ ꓟꓲ ꓐꓵ ꓠꓬꓲ ꓗꓷ ꓡꓰ ꓪ ꓐꓰ ꓢꓷꓹ ꓪ ꓓꓻˍ ꓡꓳ꓿ ꓬꓲꓼ ꓤ ꓠꓬꓲ ꓤ ꓐꓴ ꓖꓳ ꓡꓱ ꓥ ꓟ ꓬꓯꓼ ꓠꓯꓸꓼ ꓗꓪ ꓒ-ꓡꓲ-ꓢꓷ ꓐꓴ ꓠꓬ ꓡꓰ ꓐꓯˍ ꓡ꓿ ꓦꓰ ꓟꓸ ꓒꓳ ꓠꓴ ꓠꓸ ꓑꓳ ꓟꓽ ꓙꓳˍ ꓡ꓿ ꓠꓴ ꓛꓳꓽ ꓒꓯꓹ ꓐꓴ ꓔꓯ ꓔꓲ ꓠꓬꓲ ꓔꓲ ꓠꓬꓲ ꓕꓽ ꓢꓳ ꓝꓲ ꓟꓵ ꓮꓸ ꓫꓵ ꓪꓴꓸ ꓠꓬꓲ ꓢꓳ ꓝꓲˍ ꓥ꓿ ꓕꓲ ꓘꓴ ꓠꓬꓹ ꓓꓻ ꓟꓶ ꓢꓲꓹ ꓢ ꓣꓳ ꓟ ꓪ ꓔꓲ ꓡ ꓕꓽ ꓣꓳ ꓜꓳꓽ ꓟ ꓔꓯ ꓠꓬꓲ ꓧꓶꓽ ꓢꓱꓽ ꓡ ꓥꓳ ꓡꓯ꓿ ꓕꓲ ꓟ ꓔꓲ ꓡꓰ ꓬꓰ ꓓꓴ ꓟꓽ ꓥ ꓡꓯ꓿ ꓕꓲ ꓐꓯ ꓬꓰ-ꓢꓴ ꓡꓰ ꓐꓯ ꓖꓶˍ ꓟ ꓠꓬ ꓠꓬꓲꓸ ꓟꓲ ꓕꓱ ꓡꓱ ꓠꓬꓲ ꓕꓱ ꓡꓱ ꓙꓵꓻ ꓟꓽ ꓘꓴ ꓔꓴ ꓡ ꓥꓳ ꓐꓯ ꓠꓬ ꓡꓳ ꓓꓰ ꓙ ꓖꓴ ꓗꓪ ꓘꓳꓽ ꓔ ꓟ ꓮꓸ ꓛꓲ ꓕꓱ ꓟꓬ ꓟ ꓮꓽ ꓙꓵ ꓠꓬ ꓢꓯꓼ ꓐꓵ ꓠꓬꓲ ꓟꓶꓽ ꓖꓴ ꓞꓹ ꓠ ꓘꓴ ꓔꓴ ꓡ ꓥꓳ ꓐꓰ ꓐꓯ ꓖꓶˍ ꓡꓳ꓿ ꓕꓱ ꓟ ꓠꓬ ꓙꓱ-ꓣꓴ-ꓢ-ꓡꓱ ꓗꓪ ꓮꓽ ꓠꓱ ꓬꓲ-ꓢ-ꓬ ꓟꓷꓽ ꓠꓷꓹ ꓝꓸ ꓢꓴ ꓗꓪ ꓐꓰ ꓠꓴ ꓪꓽ ꓔꓲ ꓠꓬ ꓙ ꓣꓳ ꓣꓳˍ ꓡꓰ ꓕꓳ ꓡ ꓟꓴꓽ ꓙꓽ ꓜꓶꓽ ꓢꓲ ꓠꓴ ꓡꓳ ꓒꓱ ꓗꓪ ꓡ ꓥꓳ ꓐꓯˍ ꓟ ꓐꓯ ꓘꓶꓽ ꓔꓯ ꓐꓲ ꓡ ꓠꓹ ꓟ ꓐꓱ ꓬꓲ ꓕꓱ ꓡꓱ ꓬꓰ ꓓꓻ ꓓꓴ ꓟ ꓥ ꓪ ꓐꓰ ꓢꓷꓹ ꓪ ꓓꓻˍ ꓡꓳ꓿ ꓕꓱ ꓟ ꓠꓬ ꓬꓲꓼ ꓤ ꓠꓬꓲ ꓤ ꓐꓴ ꓣꓳ ꓮꓽ ꓘꓶꓹ ꓧꓪꓸ ꓛꓲ ꓠ ꓗꓹ ꓬꓰ-ꓢꓴ ꓕꓳ ꓡ ꓟꓴꓽ ꓓꓯꓽ ꓢꓲ ꓗꓪ ꓜꓶꓽ ꓪ ꓡꓰ ꓕꓯ ꓞꓳꓹ ꓔ ꓟ ꓕꓳ ꓡ ꓟꓴꓽ ꓥ ꓟꓲ ꓬꓰ-ꓢꓴ ꓔꓯ ꓫꓱꓸ ꓖꓶˍ ꓟ ꓟꓬꓱ ꓓꓳꓽ ꓠꓬ ꓕꓳ ꓡ ꓟꓴꓽˍ ꓟꓲ ꓑꓯꓹ ꓟꓶ ꓡꓰꓳ꓿ ꓬꓰ-ꓢꓴ ꓔꓯ ꓘꓳ ꓣꓴˍ ꓟ ꓐꓴ ꓞꓶꓽ ꓡꓵꓸ ꓢꓲ ꓘꓳꓽˍ ꓟ ꓢꓲꓹ ꓛꓬ ꓑꓴ ꓘꓳꓽˍ ꓟ ꓮꓽ ꓙꓵ ꓥ ꓟꓲ ꓕꓳ ꓡ ꓟꓴꓽ ꓥ ꓟꓲ ꓖꓳ ꓟ ꓓꓯꓽ ꓢꓲ ꓗꓪ ꓕꓳ ꓪ ꓡꓰꓳ꓿ ꓬꓰ-ꓢꓴ ꓟꓲ ꓓꓳꓽ ꓠꓬ ꓕꓳ ꓡ ꓟꓴꓽˍ ꓟꓲ ꓑꓯꓹ ꓟꓶ ꓡꓰꓳ꓿ ꓟꓽ ꓥ ꓡ꓿ ꓬꓰ-ꓢꓴ ꓠꓲ ꓮ ꓡꓲ ꓔꓯ ꓛꓱꓽ ꓫꓵꓸ ꓪꓴ ꓡ ꓠꓬ ꓖꓳ ꓔꓯ ꓛꓱꓽ ꓕꓳ ꓡ ꓟꓴꓽ ꓚꓳ ꓢꓲ ꓠꓲ ꓙꓰˍ ꓕꓯ ꓠꓬ ꓬꓲ ꓖꓳ ꓡꓱ ꓬꓰ-ꓢꓴ ꓟꓬꓱ ꓓꓳꓽ ꓮꓽ ꓙꓵ ꓕꓳ ꓡ ꓟꓴꓽ ꓑꓯꓹ ꓟꓶ ꓡꓰ ꓟ ꓡꓰ ꓐꓰ ꓕꓲ ꓡꓰ ꓠꓬꓲꓸ ꓟꓲ ꓞꓳ ꓦ ꓟꓶꓽ ꓬꓰ ꓔꓬ ꓢꓴ ꓬꓰ-ꓢꓴ ꓙꓲ-ꓢꓴ ꓟꓲ ꓗꓪ ꓐꓰ ꓒꓶꓻ ꓟꓶ ꓢꓲ ꓠꓲ ꓢꓯꓼ ꓟꓬ ꓝꓸ ꓟꓶ ꓢꓴ ꓒꓬꓱꓼ ꓡ ꓕꓯ ꓣꓳ ꓔꓯ ꓙꓵꓽ ꓢꓴ ꓣꓳ ꓪꓴꓸ ꓓꓵ ꓠꓬ ꓬꓲ-ꓩꓴ-ꓢꓳ ꓕꓳ ꓶ 5 ꓕꓱ 23 ꓝꓲꓸ ꓗꓪ ꓙꓲ-ꓢꓴ ꓠꓬ ꓘꓴ ꓜꓲ ꓞꓳ ꓪꓴꓸ ꓓꓵ ꓥ ꓪ꓿ ꓠꓬꓲꓸ ꓟꓲ ꓠꓴˍ ꓟꓲ ꓙꓲ-ꓢꓴ ꓔꓯ ꓝꓸ ꓞꓹ꓾ ꓥꓪˍ ꓟꓲ ꓙꓲ-ꓢꓴ ꓔꓯ ꓝꓸ ꓞꓹ ꓕꓯ ꓙꓲ-ꓢꓴ ꓟꓬꓱ ꓓꓳꓽ ꓠꓬ ꓣꓳ ꓑꓯꓹ ꓟꓶ ꓡꓰꓳ꓿ ꓣꓳ ꓠꓬ ꓬꓲ ꓗꓳ ꓓꓱꓽ ꓗꓪ ꓟ ꓡꓯꓼ ꓗꓸ ꓐꓴ ꓥ ꓢꓲ ꓟꓳꓸ ꓖꓶ ꓓꓴ ꓕꓳ ꓶ 3 ꓕꓱ 20 ꓝꓲꓸ 21 ꓝꓲꓸ ꓗꓪ ꓡꓳꓸ ꓠꓬ ꓕꓯ ꓥꓪ ꓠꓬ ꓧꓪꓸ ꓡꓰ ꓢꓲ ꓐꓹ ꓐ ꓙꓵꓽ ꓠꓬꓲꓸ ꓕꓲ ꓗꓪ ꓐꓹ ꓐ ꓐꓰ ꓕꓲ ꓪꓺꓼ ꓠꓬꓲꓸ ꓠꓸ ꓟ ꓡꓰ ꓐꓰ ꓧꓪꓸ ꓡꓰ ꓢꓴ ꓔꓯ ꓠꓽ ꓥꓪ ꓙꓵꓽ ꓠꓬꓲꓸ ꓕꓲ ꓗꓪ ꓥꓪ ꓐꓰ ꓕꓲ ꓪꓺꓼ ꓠꓬꓲꓸ ꓠꓸ ꓠꓹ ꓟ ꓙꓵꓽ ꓪ ꓖꓶˍ ꓥꓳ ꓐꓰ ꓬꓰ-ꓢꓴ ꓡꓰ ꓐꓯˍ ꓡꓳ꓿ ꓥ ꓡꓳ ꓬꓲꓼ ꓤ ꓠꓬꓲ ꓤ ꓐꓴ꓾ ꓠꓬꓲꓸ ꓟꓲ ꓬꓰ-ꓢꓴ ꓔꓯ ꓣꓳ ꓪꓴꓸ ꓓꓵ ꓬꓲ ꓝꓲ ꓣꓳ ꓠꓬ ꓬꓲ ꓗꓳ ꓓꓱꓽ ꓗꓪ ꓟ ꓡꓯꓼ ꓗꓸ ꓬꓲ ꓮ ꓡꓲ ꓐꓯ ꓠꓬ ꓖꓳ ꓡꓱ ꓛꓳ꓿ ꓮ ꓡꓲ ꓔꓯ ꓛꓱꓽ ꓟꓳꓽ ꓟ ꓠꓬ ꓚꓲ ꓚ ꓟ ꓠꓲ ꓕꓲ ꓔꓯ ꓛꓱꓽ ꓚꓵꓽ ꓠꓬ ꓕꓲ ꓔꓯ ꓛꓱꓽ ꓙꓰ꓾ ꓮ ꓡꓲ ꓔꓲ ꓚꓵꓽ ꓠꓬ ꓖꓳ ꓡꓱ ꓛꓳ ꓙꓰ ꓕꓯ ꓬꓰ-ꓢꓴ ꓟꓬꓱ ꓓꓳꓽ ꓑꓯꓹ ꓟꓶ ꓡꓰꓳ꓿ ꓙꓱ-ꓣꓴ-ꓢ-ꓡꓱ ꓗꓪ ꓓꓵꓽ ꓡ ꓕꓽ ꓑ ꓫꓬꓼ ꓐꓴ ꓫꓱꓸ ꓖꓶˍ ꓟ ꓟꓬꓱ ꓓꓳꓽ ꓖꓶˍ ꓟ ꓮꓽ ꓙꓵ ꓑꓯꓹ ꓟꓶ ꓡꓰˍ ꓟ ꓡꓰ ꓐꓰ ꓕꓲ ꓡꓰ꓿ ꓠꓬꓲꓸ ꓟꓲ ꓣꓳ ꓪꓴ-ꓢ ꓤ ꓠꓱ ꓐꓴ ꓠꓬ ꓬꓰ-ꓢꓴ ꓝꓲ ꓘꓶꓽ ꓬꓰ-ꓢꓴ ꓕꓵꓼ ꓪ ꓡꓯꓼ ꓶꓸ ꓛꓳ ꓐꓯ ꓠꓬ ꓡꓯꓽ ꓘꓳ ꓡꓯꓼ ꓙ ꓮ ꓡꓲ ꓔꓯ ꓛꓱꓽ ꓟꓳꓸ ꓩꓴ ꓡ ꓠꓬ ꓖꓳ ꓔꓯ ꓛꓱꓽ ꓙꓰˍ ꓝꓲ ꓘꓶꓽ ꓔꓯ ꓒꓵꓽ ꓛꓳ ꓢꓴ ꓬꓳ-ꓦ ꓕꓳ ꓶ 14 ꓕꓱ 15 ꓝꓲꓸ ꓗꓪ ꓠꓴ ꓪꓽ ꓥꓪ ꓔꓯ ꓠꓲꓹ ꓠꓵˍ ꓠꓬ ꓥꓪ ꓕꓵꓼ ꓪ ꓔꓯ ꓠꓴ ꓪꓽ ꓒꓵꓽ ꓛꓳˍ ꓥꓳ ꓐꓰ ꓐꓳ ꓔ ꓡꓳ꓿ ꓬꓰ-ꓢꓴ ꓕꓵꓼ ꓪ ꓢꓲꓽ ꓫꓬ ꓕꓳ ꓶ ꓗꓪ ꓙꓳ ꓥꓪ ꓔꓯ ꓢꓲ ꓒꓽ ꓢꓲ ꓒꓽ ꓘꓴ ꓢꓴ ꓮꓽ ꓙꓵ ꓟꓴꓽ ꓗꓪ ꓘꓰꓼ ꓗꓪ ꓓꓵꓽ ꓡꓰˍ ꓡꓳ ꓟꓽ ꓥ꓿ ꓟꓴꓽ ꓗꓪ ꓗꓪ ꓟ ꓥꓪ ꓐꓹ ꓐ ꓠꓲꓹ ꓡꓶꓽ ꓛꓳ ꓢꓴ ꓮ ꓡꓲ ꓓꓵꓽ ꓡꓰˍ ꓡꓳ ꓐꓰ ꓐꓳ ꓔ ꓡꓳ꓿ ꓕꓱ ꓟ ꓠꓬ ꓟ-ꓕꓲ 7 ꓕꓱ 21 ꓝꓲꓸ ꓠꓯꓸꓼ ꓗꓪ ꓐꓳ ꓔ ꓓꓴ ꓟ ꓥ ꓪ꓿ ꓮ ꓡꓲ ꓐꓯ ꓠꓬ ꓮ ꓡꓲ ꓟꓸ ꓠ ꓢꓴ ꓪꓴꓸ ꓠ ꓢꓴ ꓙꓲ ꓫꓳ ꓢꓴ ꓗꓸ ꓠꓯꓸ ꓢꓲ ꓗꓪ ꓟꓽ ꓚꓱꓹ ꓬꓲꓼ ꓡ ꓢꓴ ꓠꓬ ꓬꓰ-ꓢꓴ ꓑꓯꓹ ꓟꓶˍ ꓟ ꓟꓬꓱ ꓓꓳꓽ ꓣꓳ ꓑꓯꓹ ꓟꓶ ꓡꓰˍ ꓥ꓿ ꓖꓳ ꓡꓱ ꓠꓬꓲ ꓠꓲꓽ ꓪ ꓔꓲ ꓡꓰ ꓞꓳꓹ ꓞꓹ ꓟ ꓞꓳꓹ ꓚ ꓒꓶꓻ ꓪ ꓡꓰ ꓕꓯ ꓬꓰ-ꓢꓴ ꓝꓲ ꓘꓶꓽ ꓔꓯ ꓛꓳ ꓠ ꓗꓹ꓿ ꓠꓲꓽ ꓪ ꓔꓲ ꓗꓪ ꓐꓰ ꓡꓲꓹ ꓡ ꓢꓲ ꓠꓬꓲ ꓬꓰ-ꓢꓴ ꓔꓬ ꓗꓪ ꯊꓳꓼ ꓡ ꓟꓴ ꓢꓲ ꓛꓲ ꓡ ꓕꓯ ꓬꓰ-ꓢꓴ ꓔꓯ ꓠꓬ ꓜꓶꓽ ꓝꓲ ꓠ ꓗꓹ꓾ ꓬꓰ-ꓢꓴ ꓔꓯ ꓠꓬ ꓣꓳ ꓪꓴꓸ ꓓꓵ ꓬꓰ ꓝꓲ ꓠ ꓗꓹ꓿ ꓖꓳ ꓕꓯ ꓠꓬ ꓬꓰ-ꓢꓴ ꓬꓲ ꓔꓬ ꓟ ꓡꓰ ꓐꓰ ꓬꓲ ꓟꓬꓱ ꓓꓳꓽ ꓡꓰ ꓐꓰ ꓣꓳ ꓑꓯꓹ ꓟꓶ ꓡꓰ ꓬꓲ ꓪꓴ-ꓢ ꓤ ꓚꓳ ꓪꓴꓸ ꓙꓲꓽ ꓪ ꓪꓴꓽ ꓬꓰ-ꓢꓴ ꓙꓲ-ꓢꓴ ꓗꓪ ꓐꓰ ꓖ-ꓡ-ꓕꓲ-ꓬ ꓕꓳ 4 ꓕꓱ 7 ꓝꓲ ꓗꓪ ꓐꓯ ꓠꓬ ꓬꓰ-ꓢꓴ ꓙꓲ-ꓢꓴ ꓗꓪ ꓐꓰ ꓐꓹ ꓐ ꓔꓯ ꓠꓬ ꓮꓽ ꓐꓽ ꓐꓹ ꓐ ꓘꓴ ꓐ ꓡ ꓪ꓿ ꓮꓽ ꓐꓽ ꓐꓹ ꓐ ꓘꓴ ꓕꓯ ꓐꓹ ꓐ ꓦꓲ ꓗꓪ ꓙꓳˍ ꓟ ꓚꓳ ꓪꓴꓸ ꓙꓲꓽ ꓪ ꓟꓲ ꓣꓳ ꓔꓯ ꓑꓯꓹ ꓖꓶ ꓡ꓿ ꓬꓰ-ꓢꓴ ꓪꓴꓸ ꓠꓬꓲ ꓬꓰ-ꓢꓴ ꓠꓬ ꓣꓳ ꓪꓴꓸ ꓓꓵ ꓬꓲ ꓗꓳ ꓓꓱ ꓠꓬ ꓣꓳ ꓬꓰ-ꓢꓴ ꓔꓯ ꓝꓸ ꓞꓹ ꓟ ꓪꓴꓸ ꓠꓬꓲ ꓢꓯꓼ ꓟꓬ ꓟꓲ ꓖꓳ ꓗꓪ ꓑꓯꓹ ꓟꓶ ꓡꓰ ꓮꓽ ꓐꓽ ꓙꓲꓽ ꓪ ꓟꓲ ꓮꓽ ꓐꓽ ꓜꓽ ꓮꓽ ꓐꓽ ꓜꓽ ꓥ ꓟ ꓙꓲꓽ ꓪ ꓟꓲ ꓣꓳ ꓑꓯꓹ ꓟꓶ ꓡꓰ ꓬꓰ-ꓢꓴ ꓡꓰ ꓣꓳ ꓐꓱ ꓶ ꓬꓳ-ꓦ ꓕꓳ ꓶ 14 ꓕꓱ 2 ꓝꓲ ꓗꓪ ꓣꓳ ꓐꓱ ꓶ ꓔꓬ ꓖꓴ ꓙꓽ ꓖꓶˍ ꓟ ꓗꓪ ꓥ ꓟꓲ ꓣꓳ ꓖꓳ ꓗꓪ ꓔꓬ ꓟꓶ ꓠꓹ ꓟ ꓬꓰ-ꓢꓴ ꓪꓴꓸ ꓠꓬꓲ ꓑꓯꓹ ꓟꓶ ꓡꓰˍ ꓟ ꓥ ꓪ꓿ ꓖꓳ ꓡꓱ ꓥ ꓟ ꓑꓶꓸ ꓓꓴ ꓬꓲꓼ ꓤ ꓠꓬꓲ ꓤ ꓐꓴ ꓕꓳ ꓡ ꓟꓳꓽ ꓤ ꓠꓬ ꓙ ꓖꓴ ꓗꓪ ꓞꓳꓹ ꓞꓹ ꓥ ꓟꓲ ꓬꓰ-ꓢꓴ ꓟꓲ ꓗꓪ ꓐꓰ ꓒꓶꓻ ꓓꓳ ꓡ ꓢꓲ ꓠꓲ ꓬꓰ-ꓢꓴ ꓔꓬ ꓗꓪ ꓢꓲ ꓙꓰ ꓡ ꓕꓯ ꓟꓬꓱ ꓓꓳꓽ ꓙꓳˍ ꓟ ꓒꓬꓱꓼ ꓡ꓿ ꓠꓬꓲꓸ ꓟꓲ ꓠꓲꓹ ꓠꓵˍ ꓟ ꓪꓴ-ꓢ ꓤ ꓠꓱ ꓐꓴ ꓠꓴ ꓔꓯ ꓥ ꓟꓲ ꓬꓰ-ꓢꓴ ꓔꓯ ꓦ ꓡꓱ ꓠꓹ ꓟ ꓬꓰ-ꓢꓴ ꓔꓯ ꓘꓳ ꓣꓴ ꓟꓶ ꓡꓰˍ ꓕꓯ ꓬꓰ-ꓢꓴ ꓔꓯ ꓪꓴꓸ ꓓꓵ ꓬꓰ ꓝꓲ ꓠꓹ ꓟ ꓕꓽ ꓟꓲ ꓡꓰ ꓝꓲ꓿ ꓠꓴ ꓢꓲ ꓟꓶ ꓣꓴ ꓠꓴ ꓠꓲ ꓠꓴ ꓬꓰ-ꓢꓴ ꓠꓯꓸꓼ ꓗꓪ ꓔꓬ ꓟꓶ ꓡꓰ ꓕꓯ ꓠꓲꓹ ꓠꓵˍ ꓟ ꓛꓳꓽ ꓒꓯꓹ ꓛꓳꓽ ꓤ ꓐꓴ ꓕꓳ ꓡ ꓟꓳꓽ ꓠꓲ ꓞꓳꓹ ꓞꓹ ꓢꓴ ꓐꓴ ꓮꓽ ꓙꓵ ꓔꓯ ꓥ ꓟꓲ ꓠꓴ ꓗꓪ ꓐꓰ ꓕꓲ ꓚ ꓥ ꓟꓲ ꓒꓶꓻ ꓖꓶ ꓠꓹ ꓟ ꓶꓻ ꓙꓳˍ ꓡꓳ꓿ ꓕꓽ ꓡꓰ ꓔꓶ ꓟꓸ ꓟꓲ ꓗꓪ ꓟ-ꓕꓲ ꓕꓳ ꓶ 25 ꓕꓱ 15 ꓝꓲ ꓗꓪ ꓐꓯ ꓕꓯ ꓠꓬ ꓟꓬꓽ ꓠꓬꓲ ꓢꓷꓸ ꓢꓴ ꓔꓯ ꓠꓬ ꓟꓬꓽ ꓠꓬꓲ ꓡꓯꓼ ꓙꓱˍ ꓥ ꓙꓳ꓿ ꓥꓪꓽ ꓕꓽ ꓡꓰ ꓔꓶ꓾ ꓠꓬꓲꓽ ꓕꓽ ꓡꓰ ꓔꓶ꓾ ꓕꓲ ꓕꓽ ꓡꓰ ꓔꓶ꓾ ꓠꓬꓲꓸ ꓟꓲ ꓪꓴ-ꓢ ꓤ ꓠꓱ ꓕꓲ ꓣꓳ ꓡꓰ ꓕꓱ ꓔꓯ ꓠꓬ ꓟꓲꓽ ꓟꓯꓻ ꓔ ꓥ ꓟꓲꓽ ꓑꓵꓸ ꓔ ꓡꓳ꓿ ꓖꓳ ꓡꓱ ꓠꓬꓲ ꓠꓴ ꓮ ꓡꓲ ꓕꓲ ꓙꓶ ꓟ ꓬꓰ ꓐ ꓡ ꓠꓬ ꓬꓳ-ꓦ ꓕꓳ ꓶ 9 ꓕꓱ 4 ꓝꓲꓸ ꓠꓯꓸꓼ ꓗꓪ ꓐꓯ ꓠꓬ ꓟꓽ ꓟꓲ ꓬꓰ ꓕꓯ ꓡꓰ ꓥꓪ ꓔꓯ ꓝꓲ ꓩꓴ ꓡ ꓢꓴ ꓟꓲꓽ ꓣꓳ ꓬꓰ ꓡꓯ꓾ ꓮꓽ ꓟ ꓟꓲ ꓟꓲꓽ ꓬꓰ ꓟꓽ ꓐ ꓡ ꓟ ꓢ ꓘꓪ ꓛꓲ ꓡ ꓥꓳ꓿ ꓖꓳ ꓡꓱ ꓥ ꓟ ꓑꓶꓸ ꓓꓴ ꓝꓴꓲ ꓠꓯꓸꓼ ꓗꓪ ꓫꓵꓻ ꓞꓽ ꓢꓴ ꓔꓯ ꓥ ꓟꓲ ꓡꓯꓼ ꓫꓵ ꓒꓶꓻ ꓖꓶ ꓙꓰ ꓠꓹ ꓟ ꓠꓬꓲꓸ ꓟꓲ ꓣꓳ ꓙꓻ ꓡꓯꓽ ꓘꓳˍ ꓟ ꓠꓬ ꓞꓳꓹ ꓞꓹ ꓟ ꓕꓳ ꓡ ꓟꓴꓽ ꓔꓯ ꓒꓶꓻ ꓖꓶ ꓠꓹ ꓟ ꓠꓬ ꓬꓰ-ꓢꓴ ꓕꓵꓼ ꓪ ꓗꓪ ꓐꓰ ꓣꓳ ꓒꓶꓻ ꓖꓰ ꓡꓯ꓿ ꓒꓶꓻ ꓟꓶ ꓡꓰ ꓠꓬ ꓬꓰ-ꓢꓴ ꓔꓯ ꓪꓴꓸ ꓓꓵ ꓬꓰ ꓝꓲ꓾ ꓬꓰ-ꓢꓴ ꓔꓯ ꓜꓶꓽ ꓝꓲ꓾ ꓬꓰ-ꓢꓴ ꓙꓵꓽ ꓪ ꓙꓵꓽ ꓣꓳ ꓑꓯꓹ ꓟꓶ ꓡꓰ ꓓꓴ ꓟ ꓥꓳ꓿ ꓬꓰ-ꓢꓴ ꓗꓪ ꓐꓰ ꓮ ꓕꓯ ꓠꓬ ꓟꓽ ꓞꓳ ꓞꓹ ꓢꓰꓽ ꓞꓳ ꓔꓯ ꓠꓬ ꓡꓯꓼ ꓫꓵ ꓣꓳ ꓗꓪ ꓐꓰ ꓥ ꓟꓲ ꓪꓴ-ꓢ ꓢꓯꓼ ꓧꓳꓽ ꓖꓶ ꓡ ꓟ ꓔꓯ ꓛꓳ ꓢꓲ ꓮ ꓡꓲ ꓟꓵꓽ ꓗꓪ ꓛꓲ ꓢꓴ ꓥ ꓟꓲ ꓡꓯꓼ ꓫꓵ ꓠꓲꓽ ꓪ ꓔꓲ ꓡꓰ ꓞꓳ ꓞꓹ ꓟ ꓞꓳ ꓤ ꓔꓯ ꓒꓶꓻ ꓢꓲ ꓠꓬꓲ ꓢꓯꓼ ꓟꓬ ꓚꓱꓹ ꓗꓪ ꓖꓳ ꓡꓰ ꓡ ꓠꓹ ꓟ ꓮ ꓡꓲ ꓕꓲ ꓣꓳ ꓔꓯˍ ꓟꓲ ꓶꓻ ꓚꓰꓹ ꓔ ꓡꓳ꓿ ꓖꓳ ꓡꓱ ꓠꓬꓲ ꓣꓳ ꓐꓴ ꓢꓯꓼ ꓕꓵꓼ ꓟꓲ ꓠꓯ ꓗꓪ ꓢꓯꓸ ꓔꓬ ꓕꓯ ꓮꓸ ꓫꓵ ꓗꓪˍ ꓟꓲ ꓢꓲ ꓒꓽ ꓕꓵꓼ ꓪ ꓔꓯ ꓛꓳ ꓢꓲ ꓜꓶꓸ ꓜꓶꓸ ꓡꓰ ꓬꓲꓻ ꓙꓰ ꓡꓯ ꓐꓰ ꓪꓴꓸ ꓡꓯꓽ ꓘꓳˍ ꓟ ꓟꓸ ꓟꓲ ꓕꓱ ꓗꓪ ꓛꓲ ꓐꓯ ꓢꓲ ꓠꓽ ꓥꓳ꓿ ꓧꓪ ꓧꓪ꓿